ꓮꓽ ꓙꓵ ꓢꓴ ꓔꓯ ꓧꓪꓸ ꓧꓪ ꓠꓬꓲꓸ ꓠꓬꓲ 5 ꓦ ꓟ 19 ꓠꓬꓲ 2022 ꓘꓳꓼ ꓠꓽ ꓡꓲ ꓠꓬꓲ ꓗꓪ ꓛꓲ ꓧꓪ ꓟꓲ ꓦ ꓟ ꓓꓳꓽ ꓔꓯ RVA ꓡꓲ ꓢꓴ ꓢꓯꓼ ꓗꓪ ꓐꓰ ꓐꓯ ꓑꓶ ꓩꓴ ꓡ ꓥꓳ꓿ ꓓꓳꓽ ꓫꓵꓽ ꓕꓲ ꓠꓬ ꓡꓲ ꓢꓴ ꓙ ꓟꓶ ꓙ ꓘꓴꓽ ꓗꓪ ꓐꓰ ꓓꓽ ꓪꓴꓸ PhD ꓙꓲ ꓪꓴꓸ ꓛꓴꓽ ꓘꓳ ꓣꓴ ꓟꓶˍ ꓟ ꓓꓳꓽ꓿ ꓓꓳꓽ ꓫꓵꓽ ꓠꓬꓲ ꓟꓶꓽ ꓦ ꓟꓬ ꓦ ꓟ ꓑꓶꓸ ꓓꓴ ꓟꓴ ꓠꓬꓲꓸ ꓡꓳ ꓒꓱ ꓗꓪ ꓔꓶ ꓔ ꓟ ꓮꓽ ꓠꓳꓸ ꓟꓲ ꓮꓽ ꓟꓬꓹ ꓐꓬ ꓡꓰˍ ꓟ ꓓꓳꓽ꓿ ꓓꓳꓽ ꓫꓵꓽ ꓢ ꓩꓲ-ꓡꓲ-ꓑꓲ ꓗꓴꓷꓼ ꓳ-ꓟ-ꓖ-ꓓꓯ ꓡꓳ ꓒꓱ ꓗꓪ ꓐꓰ ꓗ-ꓕꓳ-ꓡꓲ ꓔꓲ ꓒ ꓓꓽ ꓡꓰ ꓗꓴꓷꓼ ꓙꓵꓽ ꓢꓴ ꓢꓲꓽ ꓒ ꓐꓴ ꓔꓯ ꓪꓽ ꓡꓯꓽ ꓘꓳ ꓢꓲ ꓠꓬꓲ ꓟꓲꓽ ꓬꓰ ꓠꓹ ꓟ ꓐꓱ ꓶ ꓐꓯˍ ꓟ ꓓꓳꓽ꓿ ꓓꓳꓽ ꓫꓵꓽ ꓡꓲ ꓔꓲ ꓒ ꓪꓸ ꓔꓲ ꓩ-ꓣꓷ-ꓢꓲ ꓠꓬ ꓬꓲ ꓚꓲ ꓒꓯꓹ ꓠꓹ ꓟ ꓔꓯ ꓟꓯꓸ-ꓢꓲ-ꓗꓳ ꓠꓯ ꓞꓲꓼ ꓣꓱꓽ ꓢꓲ ꓠꓬꓲ ꓫꓬꓹ ꓠꓹ ꓟ ꓐꓯˍ ꓟ ꓓꓳꓽ꓿ ꓓꓳꓽ ꓫꓵꓽ ꓔꓯ ꓐꓯ ꓑꓶ ꓩꓴ ꓡ ꓥꓳ꓿ ꓡꓲ ꓢꓴ ꓙ ꓟꓶ ꓙ ꓘꓴꓽ ꓗꓪ ꓐꓰ ꓓꓽ ꓪꓴꓸ ꓕꓲ ꓣꓳ PhD ꓙꓲ ꓪꓴꓸ ꓛꓴꓽ ꓔꓯ ꓘꓳ ꓣꓴ ꓟꓶˍ ꓟ ꓓꓳꓽ꓿ 5 ꓦ ꓟ 17 ꓠꓬꓲ 2022 ꓘꓳꓼ ꓕꓯ USA ꓗꓴꓷꓼ ꓘ-ꓡꓲ-ꓩꓳ-ꓠꓲ-ꓬ ꓡꓳ ꓒꓱ ꓗꓪ ꓙꓳˍ ꓟ Claremont School of Theology ꓢꓳ ꓦꓲ ꓗꓪ ꓐꓰ ꓣꓳ ꓡꓲ ꓢꓴ ꓟ ꓕꓲ ꓣꓳ ꓢꓳ ꓓꓳ ꓡꓰꓳ꓿ ꓬꓲ ꓟꓲ ꓠꓬ Reverend Doctor ꓚꓴ ꓮꓽ ꓠꓹ ꓥ ꓡꓳ꓿ ꓬꓲ ꓠꓬ ꓟꓬ-ꓟ ꓗꓴꓷꓼ ꓗꓪ ꓐꓰ USA ꓗꓴꓷꓼ ꓗꓪ 2014 ꓘꓳꓼ ꓗꓪ ꓐꓰ ꓪꓴꓸ ꓔꓴ ꓢꓲ ꓠꓬꓲ ꓓꓲ-ꓳ-ꓡꓳ-ꓙꓲ ꓢꓷꓸ ꓠꓲꓹ ꓔꓯ ꓢꓳ ꓣꓳ ꓗꓷˍ ꓟ ꓥ ꓡꓳ꓿ ꓕꓳ ꓶ ꓢꓳ ꓗꓷˍ ꓟ ꓦꓲ ꓘꓳ ꓡꓳ ꓬꓰ ꓕꓯ PhD ꓙꓲ ꓪꓴꓸ ꓛꓴꓽ ꓘꓳ ꓣꓴ ꓟꓶˍ ꓟ ꓥ ꓡꓳ꓿ PhD ꓙꓲ ꓪꓴꓸ ꓛꓴꓽ ꓠꓬ ꓮꓽ ꓟꓬꓹ ꓪꓴꓽ ꓓꓲ ꓡꓰˍ ꓟ ꓢꓷꓸ ꓠꓲꓹ ꓙꓲ ꓪꓴꓸ ꓛꓴꓽ ꓥ ꓡꓳ꓿ ꓬꓲ ꓡꓲꓽ ꓫꓸ ꓕꓱ ꓖꓶˍ ꓟ ꓠꓬ ꓥꓪ ꓠꓬ ꓟꓬ-ꓟ ꓗꓴꓷꓼ ꓗꓪ ꓐꓰ ꓥ ꓡꓳ꓿ ꓥꓪ ꓠꓬ ꓤ ꓑꓸ ꓤ ꓐꓴ ꓡꓰ ꓧꓳꓽ ꓣꓱꓽ ꓔꓬ ꓟ ꓟꓴꓽ ꓗꓪ ꓐꓰ ꓡꓻˍ ꓟ ꓑꓶꓸ ꓓꓴ ꓥꓪ ꓐꓱ ꓶ ꓒꓳꓹ ꓔꓳꓹˍ ꓟ ꓮꓽ ꓟꓬꓹ ꓔꓳꓹ ꓜꓳꓽ ꓗꓷꓳ ꓐꓰ ꓙꓲ ꓪꓴꓸ ꓛꓴꓽ ꓘꓳ ꓣꓴ ꓟꓶˍ ꓟ ꓑꓮꓲ ꓗꓪ ꓫꓸ ꓕꓱ ꓖꓶ ꓗꓷꓳ ꓐꓰ The Lisu Times ꓓꓳꓽ ꓗꓪ ꓐꓰ ꓢꓷ ꓪˍ ꓡꓳ꓿ ꓟꓶꓽ ꓦ ꓟꓬꓹ ꓦ ꓟ ꓑꓶꓸ ꓓꓴ ꓗꓷ ꓛꓲ ꓗꓴꓷꓼ ꓫꓴ ꓟꓳꓸ ꓠꓬꓲꓸ ꓡꓳ ꓒꓱ ꓗꓪ ꓮꓽ ꓠꓳꓸ ꓔꓶꓸ ꓔ ꓟ ꓐꓬ ꓡꓰˍ ꓟ ꓓꓳꓽ꓿ 5 ꓦ ꓟ 18 ꓠꓬꓲ 2022 ꓘꓳꓼ ꓕꓯ ꓗꓷ ꓛꓲ ꓗꓴꓷꓼ ꓫꓴ ꓟꓳꓸ ꓠꓬꓲꓸ ꓡꓳ ꓒꓱ ꓗꓪ ꓟꓶꓽ ꓦ ꓟꓬꓹ ꓦ ꓟ ꓑꓶꓸ ꓓꓴ ꓔꓶꓸ ꓔ ꓟ ꓮꓽ ꓠꓳꓸ ꓟꓲ ꓮꓽ ꓟꓬꓹ ꓐꓬ ꓡꓰꓳ ꓐꓰ ꓢꓷ ꓪˍ ꓡꓳ꓿ ꓕꓲ ꓠꓬꓲ ꓡꓰ ꓕꓲ ꓠꓬꓲ ꓟꓶꓽ ꓦ ꓟꓬꓹ ꓦ ꓟ ꓑꓶꓸ ꓓꓴ ꓮꓽ ꓠꓳꓸ ꓔꓶꓸ ꓔ ꓟ ꓮꓽ ꓟꓬꓹ ꓐꓬ ꓡꓰꓳ ꓐꓰ ꓙꓵꓽ ꓪ ꓙꓳ ꓢꓴ ꓐꓴ ꓡꓰ ꓐꓯ ꓖꓶ ꓔ ꓡꓳ꓿ ꓟꓲꓽ ꓬꓰ ꓢꓴ ꓐꓴ ꓡꓰ ꓐꓯ ꓖꓶ ꓔ ꓟ ꓠꓬ ꓟꓶꓽ ꓦ ꓮꓽ ꓟꓬꓹ ꓦ ꓟ ꓑꓶꓸ ꓓꓴ ꓮꓽ ꓠꓳꓸ ꓟꓲ ꓐꓬ ꓡꓰˍ ꓟ ꓑꓶꓸ ꓓꓴ ꓓꓴꓽ ꓙꓽ ꓫꓸ ꓓꓴ ꓮꓽ ꓟꓬꓹ ꓔꓳꓹ ꓜꓳꓽˍ ꓡꓳ ꓐꓰ ꓢꓷ ꓪˍ ꓡꓳ꓿ ꓗꓷ ꓛꓲ ꓗꓴꓷꓼ ꓫꓴ ꓟꓳꓸ ꓠꓬꓲꓸ ꓗꓪ ꓠꓬ ꓮꓽ ꓠꓳꓸ ꓮꓽ ꓟꓬꓹ ꓔꓶꓸˍ ꓟ ꓟꓴꓽ ꓥ ꓡꓳ꓿ ꓮꓽ ꓠꓳꓸ ꓔꓶꓸˍ ꓟ ꓟꓴꓽ ꓠꓬꓲꓽ ꓟꓶꓽ ꓗ ꓟꓽ ꓞꓲ ꓔꓶꓸˍ ꓟ ꓟꓴꓽ ꓥ ꓡꓳ ꓐꓰ ꓔꓯ 74 ꓓꓳꓽ ꓗꓪ ꓐꓰ ꓢꓷ ꓪˍ ꓡꓳ꓿ ꓒꓲ-ꓡꓲ-ꓑꓲ ꓗꓴꓷꓼ ꓓꓳꓽ ꓟꓽ ꓖꓶˍ ꓔꓯ ꓡꓳ ꓒꓱ ꓗꓪ ꓐꓰ ꓗ-ꓔꓳ-ꓡꓲ ꓕꓲ ꓒ ꓓꓽ ꓡꓰ ꓗꓴꓷꓼ ꓙꓵꓽ ꓢꓴ ꓢꓲꓽ ꓒ ꓐꓴ ꓔꓯ ꓪꓽ ꓡꓯꓽ ꓘꓳ ꓢꓲ ꓠꓬꓲ ꓟꓲꓽ ꓬꓰ ꓠꓹ ꓟ ꓐꓱ ꓶ ꓐꓯˍ ꓟ ꓓꓳꓽ ꓟꓽ ꓟꓶ ꓫꓸ ꓕꓯ ꓩꓲ-ꓡꓲ-ꓑꓲ ꓗꓴꓷꓼ ꓗꓪ ꓙꓵꓽ ꓢꓴ ꓢꓲꓽ ꓒ ꓐꓴ ꓔꓯ ꓫꓸ ꓟ ꓙꓵꓹ ꓗꓪ ꓗꓴꓷꓼ ꓘꓴꓽ ꓗꓪ ꓔꓬ ꓟ ꓑ ꓫꓬꓼ ꓐꓴ ꓙꓵꓽ ꓪ ꓙꓳ ꓢꓴ ꓐꓴ ꓕꓲ ꓣꓳ ꓛꓳꓽ ꓕꓲ ꓣꓳ ꓟꓽ ꓪꓽ ꓡꓯꓽ ꓘꓳ ꓓꓴ ꓮꓽ ꓟꓬꓹ ꓙꓳ ꓗꓷꓳ꓿ ꓖꓳ ꓡꓱ ꓥ ꓟ ꓑꓶꓸ ꓓꓴ ꓔꓲ ꓒ ꓓꓽ ꓡꓰ ꓪꓽ ꓡꓯꓽ ꓘꓳ ꓢꓲ ꓠꓬꓲ ꓗꓴꓷꓼ ꓪꓴꓽ ꓟꓴ ꓡ ꓚꓱꓹ ꓔꓯ ꓢꓯꓸ ꓕꓴ ꓠꓹ ꓟ ꓐꓯ ꓖꓶ ꓗꓷꓳ꓿ ꓗꓴꓷꓼ ꓙꓵꓽ ꓚꓱꓹ ꓗꓪ ꓐꓰ ꓕꓲ ꓣꓳ ꓛꓳꓽ ꓕꓲ ꓣꓳ ꓟꓽ ꓪꓽ ꓡꓯꓽ ꓘꓳ ꓓꓴ ꓟꓽ ꓙꓳ ꓠꓹ ꓟ ꓕꓲ ꓣꓳ ꓛꓳꓽ ꓕꓲ ꓣꓳ ꓠꓲꓹ ꓠꓴ ꓡꓯꓽ ꓘꓳ ꓠꓹ ꓟ ꓔꓲ ꓒ ꓓꓽ ꓡꓰ ꓢꓯꓸ ꓖꓶ ꓗꓷꓳ꓿ ꓣꓳꓽ ꓠꓲꓹ ꓟ ꓔꓯ ꓓꓽ ꓪꓴꓸ ꓒꓳꓹ ꓡꓰˍ ꓠꓬ ꓣꓳꓽ ꓕꓲ ꓦꓲ ꓘꓴꓽ ꓗꓪ ꓙꓲˍ ꓟ ꓟꓲꓽ ꓮꓽ ꓟꓬꓹ ꓢꓯꓸ ꓕꓴ ꓐ ꓡ ꓥꓴ ꓐꓰ ꓐꓯ ꓔ ꓡꓳ꓿ ꓩꓲ-ꓡꓲ-ꓑꓲ ꓗꓴꓷꓼ ꓗꓪ ꓗ-ꓕꓳ-ꓡꓲ ꓘꓴ ꓜꓲ ꓞꓳ ꓠꓬ ꓑ ꓫꓬꓼ ꓐꓴ ꓪꓴꓽ ꓟꓴ ꓡ ꓚꓱꓹ ꓔꓯ ꓗꓴꓷꓼ ꓙꓵꓽ ꓢꓴ ꓢꓲꓽ ꓒ ꓐꓴ ꓡꓰ ꓟꓲꓽ ꓬꓰ ꓓꓴ ꓥꓴ ꓐꓰ ꓐꓯ ꓖꓶ ꓔ ꓡꓳ꓿ ꓩꓲ-ꓡꓲ-ꓑꓲ ꓗꓴꓷꓼ ꓠꓬ ꓗ-ꓕꓳ-ꓡꓲ ꓘꓴ ꓜꓲ ꓞꓳ ꓮꓽ ꓟꓬꓹ ꓔꓬ ꓟ ꓮꓽ ꓫꓸ ꓗꓴꓷꓼ ꓗꓪ ꓐꓰ ꓗꓴꓷꓼ ꓕꓲ ꓗꓴꓷꓼ ꓟꓲ ꓥ ꓡꓳ꓿ ꓔꓲ ꓒ ꓪꓸ ꓔꓲ ꓩ-ꓣꓷ-ꓢꓲ ꓠꓬ ꓬꓲ ꓚꓳ ꓒꓯꓹ ꓠꓹ ꓟ ꓔꓯ ꓟꓯꓼ-ꓢꓲ-ꓗꓳ ꓠꓯ ꓞꓲꓼ ꓡꓰ ꓫꓬꓹ ꓓꓴ ꓥꓴ ꓐꓰ ꓐꓯˍ ꓟ ꓓꓳꓽ 5 ꓦ ꓟ 18 ꓠꓬꓲ 2022 ꓘꓳꓼ ꓕꓯ ꓔꓲ ꓒ ꓪꓸ ꓔꓲ ꓩ-ꓣꓷ-ꓢꓲ ꓠꓬ ꓔꓲ ꓒ ꓕꓲ ꓣꓳ ꓡꓰ ꓬꓲ ꓚꓳ ꓒꓯꓹ ꓠꓹ ꓟ ꓚꓱꓹ ꓔꓯ ꓠ ꓠꓬꓲˍ ꓕꓯ ꓔꓲ ꓒ ꓪꓸ ꓔꓲ ꓡꓰ ꓟꓯꓼ-ꓢꓲ-ꓗꓳ ꓗꓴꓷꓼ ꓗꓪ ꓐꓰ ꓡꓻˍ ꓟ ꓠꓯ ꓞꓲꓼ ꓡꓰ ꓫꓬꓹ ꓓꓴ ꓥꓴ ꓐꓰ ꓪꓽ ꓫꓱ ꓢꓲ ꓠꓬꓲ ꓫꓸ ꓕꓱ ꓖꓶˍ ꓡꓳ꓿ ꓔꓲ ꓒ ꓪꓸ ꓔꓲ ꓩ-ꓣꓷ-ꓢꓲ ꓠꓬ ꓬꓲ ꓚꓳ ꓒꓯꓹ ꓠꓹ ꓔꓬ ꓟ ꓑꓶꓸ ꓓꓴ ꓚꓬ ꓖꓴ ꓟꓽ ꓫꓱꓽ ꓠꓹ ꓟ ꓠꓯ ꓞꓲ ꓟꓸ ꓒ ꓐꓴ ꓡꓰ ꓐꓯ ꓖꓶ ꓔ ꓟ ꓥ ꓡꓳ꓿ ꓔꓲ ꓒ ꓪꓸ ꓔꓲ ꓠꓬ ꓚꓳ ꓒꓯꓹ ꓠꓹ ꓔꓬ ꓟ ꓥ ꓟꓲ ꓪꓴ-ꓢ ꓟꓲꓽ ꓔꓯ ꓢꓯꓼ ꓕꓴ ꓔꓬ ꓟ ꓥ ꓡꓳ꓿ ꓔꓲ ꓒ ꓪꓸ ꓔꓲ ꓩ-ꓣꓷ-ꓢꓲ ꓠꓬ ꓙꓲ-ꓢꓴ ꓢꓲ ꓤ ꓐꓴ ꓔꓯ ꓬꓲ ꓐꓱ ꓶ ꓪꓽ ꓘꓴ ꓙ ꓠꓹ ꓟ ꓓꓰꓽ ꓗꓷ ꓟ ꓥ ꓡꓳ꓿ ꓔꓲ ꓒ ꓪꓸ ꓔꓲ ꓔꓯ ꓚꓳ ꓒꓯꓹ ꓠꓹ ꓟ ꓚꓱꓹ ꓔꓯ ꓠ ꓠꓬꓲ ꓢꓴ ꓔꓲ ꓒ ꓔꓯ ꓠꓬ ꓔꓲ ꓒ ꓪꓸ ꓔꓲ ꓔꓬ ꓦꓲ ꓗꓪ ꓗꓹ ꓡ ꓕꓯ ꓟꓯꓼ-ꓢꓲ-ꓗꓳ ꓠꓯ ꓞꓲꓼ ꓖꓶ ꓓꓴ ꓥꓴ ꓐꓰ ꓐꓯ ꓖꓶ ꓔ ꓡꓳ꓿ ꓔꓲ ꓒ ꓪꓸ ꓔꓲ ꓩ-ꓣꓷ-ꓢꓲ ꓠꓬ ꓙꓲ-ꓢꓴ ꓢꓲ ꓤ ꓐꓴ ꓔꓯ ꓮ ꓕꓯ ꓥ ꓟꓲ ꓢꓯꓼ ꓖꓶ ꓔꓬ ꓟ ꓥ ꓡꓳ꓿ ꓠ ꓡꓳ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿ ꓡꓯꓸ ꓮꓽ ꓫꓵ ꓮꓽ ꓟꓬꓹ ꓖꓶ ꓓꓴ ꓬꓰ ꓡꓯ꓿